ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓡꓲ ꓠꓱˍ ꓟ ꓬꓲꓼ ꓤ ꓠꓬꓲ ꓤ ꓐꓴ ꓮꓽ ꓙꓵ ꓕꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓝꓲ ꓡ ꓟ ꓘꓴ ꓜꓲ ꓞꓳ ꓚ ꓟꓲ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓬꓲ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓣꓳ ꓟ ꓖꓴ ꓩꓴ ꓡ ꓥꓳ꓿ ꓠꓬꓲ ꓠꓬꓲ ꓣꓱꓽ ꓠꓹ ꓟ ꓫꓵꓽ ꓫꓬ ꓕꓳ ꓶ ꓝꓲ ꓠꓬ ꓬꓳ-ꓦ ꓕꓳ ꓶ 6 ꓕꓱ 22 ꓝꓲ ꓗꓪ ꓐꓰ 29 ꓝꓲ ꓗꓪ ꓛꓲ꓿ ꓗꓸ ꓠꓯꓸ ꓕꓲ ꓠꓬꓲ ꓗꓪ ꓬꓲꓻ ꓡꓴꓽ ꓐꓱ ꓗꓳꓸ ꓐ ꓕꓯꓽ ꓢꓲ ꓔꓲꓹ ꓬꓰˍ ꓟ ꓞꓳ ꓜꓳ ꓐꓴ ꓠꓬ ꓖꓳ ꓗꓪ ꓡꓲ ꓤ ꓕꓲ ꓟ ꓡꓰ ꓓꓻˍ ꓟ ꓡꓳꓸ ꓓꓳ ꓡ ꓡꓳ꓿ ꓖꓳ ꓗꓪ ꓠꓲꓸ ꓐꓯꓼ ꓡꓲ ꓟꓽ ꓙꓳˍ ꓟ ꓐꓰ ꓬꓰ-ꓢꓴ ꓠꓬ ꓬꓲ ꓚꓳ ꓒꓯꓹ ꓐꓴ ꓐꓰ ꓡꓲ ꓗꓪ ꓟꓽ ꓓꓴꓽ ꓡꓲ ꓡꓲ ꓬꓲ ꓚꓳ ꓒꓯꓹ ꓐꓴˍ ꓡꓰ ꓙꓰ ꓗꓷ ꓟ ꓔꓯˍ ꓟꓲ ꓬꓲ ꓪꓽ ꓢꓷꓸˍ ꓡꓳ꓿ ꓖꓳ ꓡꓲ ꓥ ꓟꓲ ꓢꓲ ꓒꓽ ꓡꓲꓽ ꓫꓸ ꓟꓳ ꓗꓷ ꓢꓲ ꓑꓸ ꓑꓸ ꓑꓶ ꓖꓶ ꓜꓽ ꓖꓴ ꓒ ꓕꓲ ꓗꓪ ꓕꓲ ꓒꓲ ꓡꓲ ꓬꓯꓼ ꓗꓪ ꓐꓰ ꓠꓱꓸ ꓐꓯꓼ ꓡꓲ ꓠꓬꓲꓽ ꓢ ꓟ ꓡ ꓡꓳ꓿ ꓬꓰ-ꓢꓴ ꓐꓰ ꓬꓲ ꓚꓳ ꓒꓯꓹ ꓐꓴ ꓖꓳ ꓗꓪ ꓟꓽ ꓔꓬ ꓟ ꓔꓯ ꓞꓳ ꓜꓴꓻ ꓟꓳꓻ ꓗꓷˍ ꓠꓬ ꓬꓲ ꓪꓽ ꓠꓽ ꓡꓲ ꓖꓳ ꓟ ꓗꓪ ꓓꓴꓽ ꓡꓰ ꓢꓲ ꓗ-ꓒꓲ-ꓠꓴ ꓗꓪ ꓡ ꓢꓲ ꓠꓬꓲ ꓬꓰ-ꓢꓴ ꓔꓯ ꓧꓪ ꓡ ꓡꓳ꓿ ꓬꓲꓻ ꓡꓴꓽ ꓐꓱ ꓗꓳꓸ ꓐ ꓢꓲ ꓗꓪ ꓬꓲ ꓔꓯ ꓧꓪ ꓟꓳ ꓗꓷˍ ꓠꓬꓲ ꓟꓸ ꓒꓽꓳ ꓠꓴ ꓕꓼ ꓮ ꓕꓯꓽ ꓡꓰ ꓛꓲ ꓡ ꓡ ꓐꓰ ꓠ ꓠꓬꓲˍ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓥꓪ ꓔꓱꓹ ꓔꓱꓹꓼ ꓠꓴ ꓪꓽ ꓔꓯ ꓐꓯ ꓖꓶˍ ꓠꓬꓲ ꓠꓴ ꓪꓽ ꓥꓪ ꓔꓯ ꓧꓪ ꓟ ꓠꓬ ꓢꓷꓸ ꓡꓰ ꓓꓴ ꓟꓳꓻ ꓗꓷˍ ꓠꓬ ꓟꓽ ꓥ꓿ ꓑꓸ ꓑꓸ ꓜꓽ ꓐꓳ ꓡꓰ ꓠꓬ ꓥ ꓡꓳ꓿ ꓐꓬ ꓡꓰ ꓓꓻˍ ꓟ ꓜꓽ ꓓꓴ ꓑꓶꓸ ꓓꓴ ꓡꓰ ꓕꓽ ꓢꓯꓼ ꓕꓴ꓿ ꓕꓲ ꓞꓲ ꓕꓲ ꓑ ꓢꓯꓼ ꓟꓬ ꓗꓪ ꓛꓲ ꓓꓻ ꓘꓴˍ ꓟ ꓡ ꓞꓳ ꓮ ꓐꓲ ꓡꓰ ꓠꓴ ꓪꓽ ꓔꓯ ꓖꓶ ꓡ ꓠꓯꓸ ꓟ ꓜꓽ ꓓꓴ ꓔꓯ ꓧꓪ ꓢꓯꓼ ꓕꓴ꓿ ꓮ ꓡꓲꓳ ꓐꓯ ꓠꓬ ꓐꓹ ꓐ ꓪꓴ-ꓢ ꓡꓰ ꓬꓲ ꓕꓯꓽ ꓢꓲ ꓗꓪ ꓓꓽ ꓔꓳꓹˍ ꓟ ꓔꓳꓹ ꓠꓷꓼ ꓓꓴ ꓔꓳꓹ ꓠꓷꓼ ꓗꓷꓳ ꓐꓯˍ ꓡꓳ꓿ ꓖꓳ ꓡꓱ ꓠꓬ ꓬꓲ ꓪꓽ ꓡꓰ ꓬꓲ ꓔꓯ ꓪꓴ-ꓢ ꓟꓲꓽ ꓬꓰ ꓠꓹ ꓟ ꓥꓪ ꓠꓴꓽ ꓮꓸ ꓫꓵ ꓬꓰ ꓠ ꓗꓹ ꓡ ꓐꓰ ꓠ ꓠꓬꓲˍ ꓡꓳ꓿ ꓬꓰ-ꓢꓴ ꓡꓰ ꓬꓲ ꓪꓽ ꓔꓯ ꓠꓴ ꓪꓽ ꓬꓰ ꓠꓯꓹ ꓟ ꓪꓴ-ꓢ ꓟꓬꓽ ꓠꓬ ꓬꓲ ꓡꓰ ꓝꓲ ꓩꓴ ꓡ ꓢꓴ ꓖꓳ ꓕꓲ ꓣꓳ ꓔꓯ ꓙꓵꓻ ꓠꓯꓹ ꓟ ꓕꓱ ꓟ ꓥ ꓡꓳ ꓐꓯ ꓖꓶˍ ꓡꓳ꓿ ꓮ ꓟꓶ ꓱꓽ ꓗꓷˍ ꓟ ꓠꓬ ꓪꓴ-ꓢ ꓬꓲ ꓫꓵꓽ ꓫꓬ ꓕꓳ ꓶ ꓗꓪ ꓐꓰ ꓥ ꓡꓳ꓿ ꓔꓯꓹ ꓚ ꓢꓲ ꓠꓬꓲ ꓒꓳ-ꓡꓳ ꓬꓰ ꓟꓲ ꓡꓰ ꓐꓯ ꓟꓸ ꓖꓴ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ RVA ꓡꓲ ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓴ ꓕꓲ ꓟꓴ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ꓿ ꓠꓬꓲꓸ ꓠꓬꓲ ꓝꓮꓲ ꓕꓲ ꓧꓪ ꓘꓴ ꓢꓳ ꓚ ꓟꓲꓽ ꓗꓪ ꓐꓰ AD 15 ꓘꓳꓼ ꓕꓯ ꓣꓳ-ꓟ ꓗꓴꓷꓼ ꓗꓪ ꓣꓳ-ꓟ ꓞꓳ ꓫꓵꓽ ꓐꓴ ꓠꓬ ꓙꓲ-ꓢꓴ ꓢꓲ ꓤ ꓐꓴ ꓟꓬꓽ ꓡ ꓟ ꓔꓯ ꓙꓳˍ ꓟ ꓚꓱꓹ ꓥ ꓡꓳ꓿ ꓣꓳ-ꓟ ꓗꓴꓷꓼ ꓔꓯ ꓙꓵꓽ ꓢꓴ ꓪꓸ ꓔꓲ ꓐꓴ ꓡꓰ ꓢꓲ ꓒꓽ ꓬꓰ-ꓢꓴ ꓔꓯ ꓙꓵꓻ ꓢꓴ ꓙꓲ-ꓢꓴ ꓢꓲ ꓤ ꓐꓴ ꓔꓯ ꓢꓰꓼˍ ꓟ ꓠꓬ 15 ꓘꓳꓼ ꓗꓪ ꓛꓲ ꓟꓽ ꓠꓽ ꓠ ꓢꓰꓼˍ ꓟ ꓥ ꓡꓳ꓿ ꓣꓳ-ꓟ ꓗꓴꓷꓼ ꓬꓲ ꓔꓶꓸ ꓮꓽ ꓟꓬꓹ ꓗꓪ ꓙꓲ-ꓢꓴ ꓢꓲ ꓤ ꓐꓴ ꓔꓯ ꓢꓰꓼ ꓗꓷ ꓟ ꓥ ꓡꓳ꓿ ꓙꓲ-ꓢꓴ ꓢꓲ ꓤ ꓐꓴ ꓔꓯ ꓣꓳ-ꓟ ꓞꓳ ꓫꓵꓽ ꓐꓴ ꓠꓬ ꓮ ꓕꓯꓽ ꓥ ꓟꓲ ꓟꓽ ꓔꓱꓹ ꓟꓽ ꓣꓳˍ ꓟ ꓚꓱꓹ ꓗꓪ ꓐꓰ ꓡꓳꓸ ꓟꓳꓻ ꓢꓴ ꓐꓴ ꓥ ꓡꓳ꓿ ꓮꓸ ꓫꓵ ꓑꓶꓸ ꓓꓴ ꓙꓲ-ꓢꓴ ꓢꓲ ꓤ ꓐꓴ ꓔꓯ ꓙꓴꓻ ꓔꓬ ꓡ ꓐꓯ ꓠꓬ ꓙꓲ-ꓢꓴ ꓢꓲ ꓤ ꓐꓴ ꓠꓬ ꓣꓳ-ꓟ ꓗꓴꓷꓼ ꓙꓲ-ꓢꓴ ꓪꓸ ꓔꓲ ꓐꓴ ꓔꓯ ꓒꓳꓹ ꓔꓴ ꓡ ꓓꓴ ꓥꓳ ꓐꓰ ꓙꓴꓻ ꓔꓬ ꓟ ꓥ ꓡꓳ꓿ ꓖꓳ ꓡꓱ ꓥ ꓟ ꓪꓴꓸ ꓠꓬꓲ ꓢꓲ ꓒꓽ ꓬꓰ-ꓢꓴ ꓡꓰ ꓐꓯ ꓔ ꓟ ꓠꓬ ꓥꓪ ꓗꓴꓷꓼ ꓠꓬ ꓟꓲ ꓠꓯ ꓗꓪ ꓟꓽ ꓥ ꓐꓯ ꓔ ꓟ ꓙꓳˍ ꓟ ꓥ ꓡꓳ꓿ ꓙꓲ-ꓢꓴ ꓢꓲ ꓤ ꓐꓴ ꓠꓬ ꓟꓲ ꓠꓯ ꓗꓪ ꓢꓯꓸ ꓔꓬ ꓟ ꓡ ꓞꓳ ꓐꓴ ꓥ ꓟꓲ ꓟꓴꓽ ꓗꓪ ꓗꓴꓷꓼ ꓗꓪ ꓙꓰ ꓠꓹ ꓟ ꓞꓳ ꓫꓱꓽ ꓔꓬ ꓢꓴ ꓐꓴ ꓥ ꓡꓳ꓿ ꓖꓳ ꓡꓱ ꓥ ꓟꓲ ꓣꓳ-ꓟ ꓡ ꓞꓳ ꓐꓴ ꓠꓬ ꓢꓲ ꓒꓽ ꓬꓰ-ꓢꓴ ꓔꓯ ꓟꓽ ꓙꓵꓻ ꓢꓴ ꓐꓴ ꓥ ꓡꓳ꓿ ꓬꓲ ꓪꓽ ꓠꓬ ꓡ ꓞꓳ ꓧꓪꓽ ꓗꓳ ꓓꓱꓽ ꓠꓬ ꓫꓬꓹ ꓕꓯ ꓦ ꓝꓮꓲ ꓢꓯꓸ ꓬꓲꓼ ꓡ ꓟ ꓔꓯ ꓟꓽ ꓙꓵꓻ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓬꓲ ꓪꓽ ꓠꓬ ꓬꓲ ꓪꓽ ꓢꓯꓸ ꓔꓬ ꓟ ꓟꓲ ꓠꓯ ꓠꓬ ꓐꓲ ꓜꓲꓼ ꓡꓰˍ ꓟ ꓥ ꓡꓳ ꓐꓰ ꓙꓵꓻ ꓔꓬ ꓟ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓡ ꓞꓳ ꓐꓴ ꓠꓬ ꓙꓵꓽ ꓪ ꓙꓳ ꓠꓹ ꓟ ꓐꓰ ꓟꓲ ꓠꓯ ꓗꓪ ꓒꓴ ꓫꓵ ꓙꓳ ꓠꓹ ꓟ ꓚꓱꓹ ꓔꓯ ꓡꓰ ꓧꓪ ꓢꓴ ꓐꓴ ꓥ ꓡꓳ꓿ ꓣꓳ-ꓟ ꓞꓳ ꓫꓵꓽ ꓐꓴ ꓠꓬ ꓬꓲ ꓪꓽ ꓗꓴꓷꓼ ꓐꓰ ꓣꓳ-ꓟ ꓪꓸ ꓔꓲ ꓐꓴ ꓔꓯ ꓮꓽ ꓘꓶꓹ ꓛꓲ ꓦ ꓡꓱ ꓢꓴ ꓐꓴ ꓥ ꓡꓳ꓿ ꓖꓳ ꓡꓱ ꓥ ꓟ ꓪꓴꓸ ꓠꓬꓲ ꓣꓳ-ꓟ ꓗꓴꓷꓼ ꓕꓯꓽ ꓢꓲ ꓗꓪ ꓪꓴꓽ ꓢꓴ ꓟꓽ ꓙꓳ ꓐꓰ ꓝꓮꓲ ꓣꓳ-ꓟ ꓪꓸ ꓔꓲ ꓕꓯꓽ ꓢꓲ ꓪꓽ ꓠꓬꓲˍ ꓟ ꓪꓸ ꓔꓲ ꓟꓽ ꓔꓬ ꓐꓰ ꓬꓲ ꓪꓽ ꓠꓬ ꓙꓵꓻ ꓢꓴ ꓐꓴ ꓥ ꓡꓳ꓿ ꓣꓳ-ꓟ ꓞꓳ ꓫꓵꓽ ꓐꓴ ꓠꓬ ꓣꓳ-ꓟ ꓗꓴꓷꓼ ꓐꓰ ꓣꓳ-ꓟ ꓪꓸ ꓔꓲ ꓔꓯ ꓠꓬ ꓬꓲ ꓪꓽ ꓪꓴ-ꓢ ꓐꓰ ꓙꓵꓻ ꓢꓴ ꓐꓴ ꓥ ꓡꓳ꓿ ꓙꓲ-ꓢꓴ ꓢꓲ ꓤ ꓐꓴ ꓠꓬ ꓗꓴꓷꓼ ꓙꓵꓽ ꓪ ꓙꓳ ꓢꓴ ꓐꓴ ꓡꓰ ꓞꓳ ꓫꓱꓽ ꓠꓹ ꓟ ꓚꓱꓹ ꓔꓯ ꓪꓴ-ꓢ ꓐꓯ ꓘꓶꓽˍ ꓐꓰ ꓟꓽ ꓪꓽ ꓡꓰ ꓓꓴ ꓟꓽ ꓙꓳˍ ꓠꓬ ꓞꓳ ꓫꓱꓽ ꓠꓹ ꓟ ꓟꓸ ꓖꓶ ꓔ ꓢꓴ ꓐꓴ ꓥ ꓡꓳ꓿ ꓙꓲ-ꓢꓴ ꓢꓲ ꓤ ꓐꓴ ꓠꓬ ꓪꓴ-ꓢ ꓟꓽ ꓦ ꓡꓱ ꓢꓴ ꓐꓴ ꓡꓰ ꓐꓰ ꓟꓲ ꓠꓯ ꓚꓱꓹˍ ꓡꓰ ꓞꓳ ꓫꓱꓽ ꓢꓴ ꓐꓴ ꓟꓽ ꓥ꓿ ꓗꓴꓷꓼ ꓘꓴꓽ ꓗꓪ ꓔꓬ ꓟ ꓑ ꓫꓬꓼ ꓕꓲ ꓣꓳ ꓠꓬ ꓬꓲ ꓪꓽ ꓪꓴ-ꓢ ꓐꓰ ꓝꓮꓲ ꓬꓲ ꓦ ꓐꓱ ꓶ ꓢꓯꓸ ꓕꓴ ꓠꓹ ꓟ ꓙꓵꓽ ꓗ ꓙꓳ ꓢꓴ ꓐꓴ ꓥ ꓡꓳ꓿ ꓣꓳ-ꓟ ꓡ ꓞꓳ ꓐꓴ ꓠꓬ ꓙꓲ-ꓢꓴ ꓢꓲ ꓤ ꓐꓴ ꓔꓯ ꓙꓲˍ ꓟ ꓗꓴꓷꓼ ꓑ ꓫꓬꓼ ꓕꓲ ꓣꓳˍ ꓡꓰ ꓐꓰ ꓟꓽ ꓡꓳꓸ ꓟꓳ꓿ ꓙꓲ-ꓢꓴ ꓢꓲ ꓤ ꓐꓴ ꓠꓬ ꓗꓴꓷꓼ ꓔꓯ ꓒꓳꓹ ꓔꓴ ꓢꓴ ꓐꓴ ꓥ ꓡꓳ ꓐꓰ ꓣꓳ-ꓟ ꓡ ꓞꓳ ꓐꓴ ꓠꓬ ꓡꓳꓸ ꓟꓳˍ ꓟ ꓥ ꓡꓳ꓿ ꓝꓮꓲ ꓪꓴ-ꓢ ꓦ ꓡꓱ ꓢꓴ ꓐꓴ ꓠꓬ ꓙꓲˍ ꓟ ꓥ ꓡꓳ ꓐꓯˍ ꓟ ꓔꓯ ꓣꓳ-ꓟ ꓡ ꓞꓳ ꓐꓴ ꓠꓬ ꓟꓽ ꓠꓲꓹ ꓫꓵ ꓢꓴ ꓐꓴ ꓥ ꓡꓳ꓿ ꓙꓲ-ꓢꓴ ꓢꓲ ꓤ ꓐꓴ ꓔꓯ ꓠꓲꓹ ꓜꓳˍ ꓟ ꓠꓬ ꓙꓲ-ꓢꓴ ꓢꓲ ꓤ ꓐꓴ ꓠꓬ ꓟꓽ ꓙꓲˍ ꓟ ꓟꓲꓽ ꓬꓲꓻ ꓙꓽ ꓢꓴ ꓐꓴ ꓥ ꓡꓳ ꓐꓰ ꓣꓳ-ꓟ ꓞꓳ ꓫꓵꓽ ꓐꓴ ꓠꓬ ꓙꓲˍ ꓟ ꓥ ꓡꓳ꓿ ꓣꓳ-ꓟ ꓗꓴꓷꓼ ꓗꓪ ꓙꓲ-ꓢꓴ ꓢꓲ ꓤ ꓐꓴ ꓟꓬꓽ ꓡ ꓕꓯ ꓠꓱꓸ ꓐꓯꓼ ꓢꓴ ꓐꓴ ꓐꓱ ꓶ ꓟꓲꓽ ꓟꓽ ꓙꓳ ꓡ ꓓꓴ ꓥꓳ ꓐꓰ ꓙꓳ ꓔꓬ ꓟ ꓥ ꓡꓳ꓿ ꓝꓮꓲ ꓙꓲ-ꓢꓴ ꓢꓲ ꓤ ꓐꓴ ꓔꓯ ꓫꓵꓽ ꓪꓴꓸ ꓖꓶ ꓢꓴ ꓐꓴ ꓔꓯ ꓣꓳ-ꓟ ꓙꓵꓽ ꓪ ꓙꓳ ꓢꓴ ꓐꓴ ꓠꓬ ꓬꓲꓻ ꓙ ꓔꓳꓹ ꓙˍ ꓟ ꓥ ꓡꓳ꓿ ꓣꓳ-ꓟ ꓡ ꓞꓳ ꓐꓴ ꓠꓬ ꓙꓲ-ꓢꓴ ꓢꓲ ꓤ ꓐꓴ ꓟꓽ ꓙꓲˍ ꓟ ꓚꓱꓹ ꓔꓯ ꓫꓸ ꓕꓱˍ ꓡꓳ꓿ ꓙꓲ-ꓢꓴ ꓢꓲ ꓤ ꓐꓴ ꓠꓬ ꓢꓲ ꓡꓲ ꓔ ꓟ ꓔꓶꓸ ꓗꓪ ꓙꓰ ꓢꓲ ꓠꓬꓲ ꓪꓽ ꓘꓴˍ ꓟ ꓚꓱꓹ ꓔꓯ ꓬꓲ ꓪꓽ ꓟꓽ ꓢꓷꓸ ꓠꓬꓲ ꓙꓲ-ꓢꓴ ꓢꓲ ꓤ ꓐꓴ ꓠꓬ ꓟꓽ ꓔꓱꓹ ꓟꓽ ꓙꓳ ꓢꓴ ꓐꓴ ꓥ ꓡꓳ ꓐꓰ ꓐꓯ ꓔ ꓟ ꓥ ꓡꓳ꓿ ꓙꓲ-ꓢꓴ ꓢꓲ ꓤ ꓐꓴ ꓠꓬ ꓤ ꓠꓱ ꓤ ꓐꓴ ꓔꓯ ꓢꓰꓼ ꓢꓲ ꓠꓬꓲ ꓜꓽ ꓢꓴ ꓐꓴ ꓥ ꓡꓳ ꓐꓰ ꓣꓳ-ꓟ ꓞꓳ ꓫꓵꓽ ꓐꓴ ꓠꓬ ꓙꓲˍ ꓟ ꓥ ꓡꓳ꓿ ꓗꓴꓷꓼ ꓔꓯ ꓒꓳꓹ ꓔꓴ ꓢꓴ ꓥ ꓡꓳ ꓐꓰˍ ꓟꓲ ꓬꓲ ꓪꓽ ꓙꓲˍ ꓟ ꓥ ꓡꓳ꓿ ꓣꓳ-ꓟ ꓗꓴꓷꓼ ꓗꓪ ꓠꓻ ꓓꓴ ꓔꓳꓹ ꓜꓳꓽ ꓡ ꓟ ꓐꓰ ꓫꓸ ꓓꓴ ꓟꓶꓽ ꓓꓴ ꓔꓳꓹ ꓜꓳꓽ ꓡ ꓟ ꓠꓬ ꓙꓲ-ꓢꓴ ꓢꓲ ꓤ ꓐꓴ ꓡꓰ ꓬꓲ ꓔ ꓟ ꓥ ꓡꓳ ꓐꓰ ꓣꓳ-ꓟ ꓞꓳ ꓫꓵꓽ ꓐꓴ ꓠꓬ ꓙꓲˍ ꓟ ꓥ ꓡꓳ꓿ ꓙꓲ-ꓢꓴ ꓢꓲ ꓤ ꓐꓴ ꓠꓬ ꓣꓳ-ꓟ ꓡ ꓞꓳ ꓐꓴ ꓦ ꓡꓱˍ ꓟ ꓠꓲꓽ ꓔꓯ ꓪꓴꓸ ꓓꓴ ꓟꓽ ꓕꓴˍ ꓟ ꓪꓴꓸ ꓠꓬꓲ ꓠꓲꓽ ꓠꓬ ꓠꓲꓹ ꓟ ꓩꓴ ꓢꓲ ꓠꓬꓲ ꓣꓳ-ꓟ ꓡ ꓞꓳ ꓐꓴ ꓔꓯ ꓫꓵꓽ ꓪꓴ ꓮꓽ ꓟꓬꓹ ꓛꓲ ꓖꓶˍ ꓟ ꓥ ꓡꓳ ꓐꓰ ꓙꓲ-ꓢꓴ ꓢꓲ ꓤ ꓐꓴ ꓔꓯ ꓝꓴꓲ ꓓꓰꓺˍ ꓟ ꓝꓴꓲ ꓖꓶˍ ꓟ ꓥ ꓡꓳ꓿ ꓡ ꓠꓹ ꓟ ꓕꓲ ꓛꓲ ꓠꓹ ꓟ ꓠꓽ ꓕꓲ ꓠꓬꓲ ꓗꓪ ꓥ ꓟꓲ ꓘꓴ ꓞꓳ ꓚ ꓟꓲꓽ ꓔꓯ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ꓥꓪ ꓪꓴ-ꓢꓺꓳ꓾ ꓥꓪ ꓔꓯ ꓚꓬꓴ ꓙ ꓡꓯ꓿ ꓬꓲꓻ ꓧꓳꓹ ꓧꓪꓽ ꓥꓪ ꓔꓯ ꓬꓲꓻ ꓙ ꓡꓯ꓿ ꓥꓪ ꓢꓯꓸ ꓟꓬ ꓔꓯ ꓧꓪꓽ ꓔꓬ ꓢꓴ ꓔꓯ ꓫꓬꓹ ꓔꓳ ꓡꓰ ꓞꓲ ꓢꓲ ꓒꓬꓱꓽ ꓛꓴ ꓞꓹ ꓡꓰ ꓝꓲ꓿ ꓥꓪ ꓔꓯ ꓥꓶˍ ꓟ ꓗꓷ ꓡꓰ ꓝꓲ ꓠꓲꓹ ꓫꓵ ꓢꓴ ꓔꓯ ꓫꓬꓹ ꓒꓯꓹ ꓡꓰ ꓝꓲ ꓢꓲ ꓚꓱꓹ ꓡꓰ ꓙꓰ ꓝꓲ꓿ ꓥꓪ ꓔꓯ ꓜꓰꓽ ꓢꓴ ꓔꓯ ꓫꓴꓸ ꓡꓰ ꓝꓲ ꓢꓲ ꓫꓬꓹ ꓔꓳ ꓡꓰ ꓝꓲ꓿ ꓠꓴ ꓔꓯ ꓧꓪꓸ ꓢꓴ ꓮꓽ ꓙꓵ ꓠꓬ ꓗꓹ ꓛꓲ ꓢꓲ ꓠꓴ ꓠꓯꓸ ꓗꓪ ꓠꓲꓹ ꓒꓴ ꓡꓰ ꓝꓲ꓿ ꓠꓴ ꓢꓯꓸ ꓟꓬ ꓝꓸ ꓟ ꓣꓱꓽ ꓛꓰ ꓔꓯ ꓠꓲꓹ ꓠꓴ ꓢꓴ ꓠꓬ ꓪꓴ-ꓢ ꓔꓯ ꓓꓳꓹ ꓟꓴ ꓖꓶ ꓐꓰ ꓟꓽ ꓠꓽ ꓠꓽ ꓐꓯ ꓔꓬ ꓝꓲ꓿ ꓠꓴ ꓔꓯ ꓧꓪꓸ ꓢꓴ ꓮꓽ ꓙꓵ ꓠꓬ ꓗꓹ ꓛꓲ ꓢꓲ ꓠꓴ ꓠꓯꓸ ꓗꓪ ꓠꓲꓹ ꓒꓴ ꓡꓰ ꓝꓲ꓿ ꓠꓴ ꓢꓯꓸ ꓟꓬ ꓝꓸ ꓟ ꓣꓱꓽ ꓛꓰ ꓔꓯ ꓠꓲꓹ ꓠꓴ ꓢꓴ ꓠꓬ ꓪꓴ-ꓢ ꓔꓯ ꓓꓳꓹ ꓟꓴ ꓖꓶ ꓐꓰ ꓟꓽ ꓠꓽ ꓠꓽ ꓐꓯ ꓔꓬ ꓝꓲ꓿ ꓥꓪ ꓠꓽ ꓞꓳ ꓫꓬꓹ ꓐꓰ ꓬꓲꓻ ꓟꓽ ꓡꓳ ꓢꓴ ꓥ ꓡꓳ꓿ ꓥꓪ ꓪꓴ-ꓢ ꓳ ꓠꓲꓹ ꓞ ꓥꓪ ꓔꓯ ꓡꓯ꓿ ꓠꓴ ꓠꓬ ꓥꓪ ꓔꓯ ꓬꓲꓻ ꓙ ꓢꓴˍ ꓐꓰ ꓚꓬꓴ ꓙ ꓢꓴ ꓥꓳ ꓬꓲꓻ ꓧꓳꓽ ꓧꓪꓽ ꓕꓽ ꓟꓬ ꓬꓲ ꓝꓲ꓿ ꓕꓱ ꓕꓲ ꓑ ꓗꓪ ꓥ ꓟꓲ ꓢꓲ-ꓢꓲ-ꓡꓲ-ꓬ ꓗꓴ ꓢꓲ ꓟꓲ ꓡꓰ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓸ ꓖꓶ ꓩꓴ ꓡ ꓥꓳ꓿ ꓮꓽ ꓙꓵ ꓔꓯ ꓧꓳꓽ ꓧꓪ꓿ ꓢꓲꓽ ꓫꓬ ꓕꓳ ꓶ ꓗꓪ ꓟ ꓟꓸ ꓟꓲ ꓚ ꓟꓲ ꓐꓴ ꓔꓯ ꓐꓯ ꓟꓴ ꓖꓶˍ ꓟ ꓙꓵ ꓗꓪ ꓠꓬꓲꓸ ꓠꓬꓲ ꓗꓪ ꓠꓬ ꓢꓲꓽ ꓫꓬ ꓕꓳ ꓶ ꓗꓪ ꓟ ꓬꓳꓹ ꓶ ꓟꓸ ꓟꓲ ꓔꓯ ꓐꓯ ꓟꓴ ꓖꓶ ꓩꓴ ꓡ ꓥꓳ꓿ ꓦꓲ-ꓐꓱ-ꓣꓴ 5 ꓗꓪ ꓐꓰ ꓬꓳꓹ ꓶ ꓐꓯ ꓟ ꓠꓬ ꓬꓳ-ꓯ ꓥ ꓢꓲ ꓠꓬꓲ ꓬꓲ ꓧꓳꓽ ꓧꓪ ꓠꓬ ꓪꓴ-ꓢ ꓥ ꓡꓳ ꓐꓯ ꓟ ꓬꓲ ꓟꓸ ꓟꓲ ꓥ ꓡꓳ꓿ ꓬꓳꓹ ꓶ ꓠꓬ ꓒꓱ-ꓕꓴ-ꓡꓶ ꓬꓲ ꓤ ꓥ ꓢꓲ ꓬꓲ ꓠꓬ ꓬꓴ-ꓔ ꓡ ꓞꓳ ꓥ ꓡꓳ ꓐꓰ ꓚꓬꓹ ꓪ ꓡꓳ꓿ ꓬꓲ ꓠꓬ ꓬꓲ ꓟꓬꓱ ꓗꓪ ꓐꓰ ꓕꓳ ꓶ ꓐꓳ ꓢꓴˍ ꓟꓲ ꓥ ꓡꓳ꓿ ꓬꓳꓹ ꓶ ꓕꓳ ꓶ ꓠꓬ 12 Minor Prophets ꓐꓯ ꓟ ꓟꓷꓽ ꓠꓷꓹ ꓝꓸ ꓒ ꓬꓲꓼ ꓤ ꓤ 12 ꓣꓳ ꓡꓰ ꓟꓷꓽ ꓠꓷꓹ ꓝꓸ ꓔ ꓟ ꓕꓳ ꓶ 12 ꓑꓶ ꓗꓪ ꓟ ꓕꓲ ꓑꓶ ꓥ ꓡꓳ꓿ ꓬꓲ ꓡꓰ ꓟꓷꓽ ꓠꓷꓹ ꓝꓸ ꓔ ꓟ ꓠꓬ ꓬꓴ-ꓔ ꓐꓰ ꓙꓱ-ꓣꓴ-ꓢ-ꓡꓱ ꓐꓱ ꓶ ꓡꓰ ꓥ ꓡꓳ꓿ ꓝꓮꓲ ꓓꓵꓽ ꓙ ꓟꓶ ꓓꓴ ꓕꓲ ꓫꓵꓽ ꓠꓬ ꓬꓳꓹ ꓶ ꓬꓲ ꓟꓷꓽ ꓠꓷꓹ ꓝꓸ ꓘꓶꓽ ꓗꓪ ꓬꓲ-ꓢꓷ-ꓡꓰ ꓞꓳ ꓫꓱ ꓐꓴ ꓙꓳ ꓔꓯ ꓐꓳ ꓔ ꓟ ꓟꓽ ꓙꓳ꓿ ꓟꓷꓽ ꓠꓷꓹ ꓝꓸ ꓒ ꓬꓳꓹ ꓶ ꓠꓬ ꓬꓲ ꓕꓳ ꓶ ꓐꓳ ꓔ ꓟ ꓦꓬꓼ ꓠꓬꓲ ꓔꓯ ꓟꓲ ꓟꓽ ꓐꓳ ꓝꓲ ꓔ꓿ ꓖꓳ ꓡꓱ ꓥ ꓟꓲ ꓬꓳꓹ ꓶ ꓟꓷꓽ ꓠꓷꓹ ꓝꓸ ꓗꓷ ꓟ ꓦꓬꓼ ꓠꓬꓲ ꓠꓬ ꓬꓴ-ꓔ ꓪ ꓔꓲ ꓬꓳ-ꓢꓲ-ꓬ ꓦꓬꓼ ꓠꓬꓲ ꓟꓽ ꓞꓲ ꓡ ꓢꓰꓽ ꓟ 700 ꓘꓳꓼ ꓗ ꓡꓰ ꓗ ꓝꓲ ꓕꓯ ꓥ ꓡꓳ ꓐꓰ ꓐꓯ ꓓꓻ ꓡꓳ꓿ ꓬꓳꓹ ꓶ ꓕꓳ ꓶ ꓗꓪ ꓐꓰ ꓠꓬꓲꓽ ꓫꓵꓽ ꓔꓯ ꓖꓴ ꓟ ꓗꓷ ꓔꓬ ꓡꓳ꓿ ꓬꓲ ꓪꓴꓸ ꓕꓲ ꓫꓵꓽ ꓠꓬ ꓬꓲ ꓪꓴꓸ ꓕꓲ ꓫꓵꓽ ꓬꓳꓹ ꓶ ꓕꓳ ꓶ 1 ꓕꓱ ꓐꓰ 2 ꓕꓱ 17 ꓝꓲ ꓞꓲ ꓗꓪ ꓟꓵꓽ ꓗꓪ ꓟꓶꓽ ꓦ ꓟꓽ ꓡꓲ ꓬꓲ ꓙꓬ ꓟꓽ ꓙꓳ ꓗꓷ ꓡꓰˍ ꓟ ꓡꓰ ꓟꓽ ꓞꓲ ꓚ ꓑꓴ ꓓꓽ ꓟ ꓓꓳ ꓡ ꓟ ꓫꓸ ꓘꓶꓻ ꓓꓴ ꓔꓯ ꓖꓴ ꓟꓳꓸ ꓗꓷ ꓔ ꓡꓳ꓿ ꓑ ꓫꓬꓼ ꓐꓴ ꓪꓴ-ꓢ ꓔꓯ ꓟꓳꓸ ꓓꓵꓽ ꓙ ꓒꓳꓹ ꓬꓲꓼ ꓡ ꓠꓹ ꓟ ꓐꓰ ꓟꓷꓽ ꓠꓷꓹ ꓝꓸ ꓒ ꓬꓳꓹ ꓶ ꓡꓰ ꓪꓴ-ꓢ ꓬꓲ ꓑ ꓫꓬꓼ ꓐꓴ ꓔꓯ ꓓꓰꓽ ꓔ ꓟ ꓔꓯ ꓟꓲ ꓐꓳ ꓔ ꓡꓳ꓿ ꓝꓮꓲ ꓠꓬꓲꓽ ꓫꓵꓽ ꓕꓲ ꓫꓵꓽ ꓠꓬ ꓬꓲ ꓧꓳꓽ ꓧꓪ ꓦꓬꓼ ꓠꓬꓲ ꓓꓽ ꓟ ꓞꓲ ꓡ ꓢꓲ ꓬꓲ ꓔꓯ ꓔꓳꓹ ꓢꓴ ꓮꓽ ꓙꓵ ꓔꓯ ꓟꓸ ꓙꓽˍ ꓟ ꓐꓰ ꓬꓲ ꓟꓶꓽ ꓗꓪ ꓠꓬ ꓡꓳꓹ ꓬꓰ ꓗꓪ ꓠꓬ ꓪꓴ-ꓢ ꓡꓰ ꓞꓳ ꓫꓵꓽ ꓞꓳ ꓙꓰ ꓪꓴꓽ ꓪꓴꓽ ꓣꓳ ꓣꓳ ꓟꓳꓽ ꓟꓳꓽ ꓡꓯꓸ ꓡꓯꓸ ꓮꓽ ꓙꓵ ꓔꓯ ꓬꓲ ꓦ ꓖꓶ ꓩꓴ ꓡ ꓟ ꓔꓯ ꓐꓳ ꓞꓲ ꓔ ꓡꓳ꓿ ꓢꓲꓽ ꓫꓬ ꓟ ꓦ ꓧꓳꓽ ꓡꓴꓽ ꓖꓶˍ ꓟ ꓔꓯ ꓥꓳ ꓡꓳꓸˍ ꓟ ꓠꓬ ꓘꓶꓽ ꓫꓵꓽ ꓡꓱ ꓗꓪ ꓪꓴ-ꓢ ꓔꓯ ꓙꓵꓻ ꓢꓴ ꓐꓴ ꓗꓳ ꓡꓳ ꓗꓪ ꓮꓽ ꓘꓶꓸ ꓪꓽ ꓠꓬꓲ ꓡꓰ ꓗꓷ ꓟ ꓥ ꓡꓳ꓿ ꓢꓲꓽ ꓫꓬ ꓟ ꓦ ꓧꓳꓽ ꓡꓴꓽ ꓖꓶˍ ꓟ ꓔꓯ ꓬꓲ ꓓꓽ ꓟ ꓥꓳ ꓡꓳꓸ ꓗꓷ ꓟ ꓥ ꓡꓳ꓿ ꓘꓶꓽ ꓫꓵꓽ ꓫꓵꓽ ꓗꓪ ꓠꓬ ꓑꓯꓸ-ꓔꓲ-ꓗꓳꓸ ꓐꓯ ꓟ 50 ꓠꓬꓲꓸ ꓑ ꓦꓬꓼ ꓠꓬꓲ ꓕꓯ ꓝꓲ ꓓꓴ ꓐꓴ ꓕꓯꓽ ꓢꓲ ꓗꓪ ꓢꓲꓽ ꓫꓬ ꓟ ꓦ ꓬꓯꓼ ꓡ ꓕꓯ ꓟꓷꓽ ꓠꓷꓹ ꓝꓸ ꓒ ꓬꓳꓹ ꓶ ꓬꓲ ꓐꓯ ꓘꓶꓽ ꓠꓬ ꓐꓲ ꓡꓰ ꓟ ꓥ ꓡꓳ꓿ ꓕꓱ ꓟ ꓔꓯ ꓝꓲ ꓓꓴ ꓒꓲ-ꓕꓴ ꓡꓰ ꓝꓲ ꓓꓴ ꓕꓳ ꓶ 2 ꓕꓴ 17 ꓝꓲ ꓗꓪ ꓐꓰ 21 ꓝꓲ ꓗꓪ ꓢꓲꓽ ꓫꓬ ꓟ ꓦ ꓬꓯꓼ ꓡ ꓟ 50 ꓠꓬꓲꓸ ꓑꓮꓲ ꓔꓯ ꓬꓲ ꓪꓴꓸ ꓟ ꓟꓶꓽ ꓦ ꓥ ꓠꓬ ꓙꓽ ꓞꓲ ꓬꓲ ꓪꓴꓸ ꓓꓵꓽ ꓡ ꓟ ꓶꓻ ꓤ ꓫꓱꓹ ꓤ ꓡꓲ ꓐꓰ ꓔꓯꓹ ꓔ ꓡꓳ꓿ ꓢꓲꓽ ꓫꓬ ꓟ ꓦ ꓠꓬ ꓡꓳꓹ ꓬꓰˍ ꓟ ꓟꓶꓽ ꓦ ꓟꓽ ꓥ ꓠꓬ ꓡꓱꓽ ꓞꓲ ꓬꓲ ꓪꓴꓸ ꓟ ꓶꓻ ꓤ ꓫꓱꓹ ꓤ ꓐꓯ ꓟ ꓟꓬꓽ ꓠꓬꓲ ꓪꓴꓽˍ ꓟ ꓦꓬꓼ ꓠꓬꓲ ꓛꓲ ꓡ ꓕꓯ ꓢꓲ ꓒꓽ ꓬꓰ-ꓢꓴ ꓬꓲ ꓠꓬꓲꓽ ꓧꓪꓹ ꓕꓲ ꓧꓪꓹ ꓟ-ꓬ ꓡ ꓢꓰꓽ ꓕꓯ ꓟꓷꓽ ꓠꓷꓹ ꓝꓸ ꓘꓶꓽ ꓕꓱ ꓟ ꓮꓽ ꓙꓵ ꓠꓬ ꓐꓲ ꓡꓰˍ ꓟ ꓥ ꓡꓳ꓿ ꓕꓱ ꓟ ꓠꓬ ꓢꓲꓽ ꓫꓬ ꓕꓳ ꓶ ꓗꓪ ꓟ ꓣꓳ ꓶ ꓐꓰ ꓣꓳ ꓶ ꓕꓳ ꓶ ꓚ ꓟꓲ ꓥ ꓡꓳ꓿ ꓠꓽ ꓠꓹ ꓢꓰꓽ ꓖꓶ ꓔꓬ ꓢꓴ ꓮꓽ ꓙꓵ ꓔꓯ ꓘꓶꓽ ꓫꓸ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓐꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓰꓽ ꓔꓯ ꓠꓽ ꓠꓹ ꓢꓰꓽ ꓖꓶ ꓔꓬ ꓟ ꓬꓲꓼ ꓤ ꓠꓬꓲ ꓤ ꓐꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ ꓟꓬ ꓫꓵ꓿